ꓟ ꓔꓲ ꓗꓪ ꓘꓶꓽ ꓓꓰ ꓟ ꓔꓯ ꓮꓽ ꓙꓵ ꓐꓳ ꓦ ꓟ ꓔꓯ ꓗꓪ ꓮ ꓠꓬꓲ ꓙꓵꓹ ꓕꓽ ꓒꓴ ꓐꓯ ꓓꓳ ꓔꓯ ꓮ ꓕꓽ ꓕꓲ ꓡꓰ ꓖꓲ ꓕꓯ ꓖꓳ ꓠꓬꓲ ꓦꓲ ꓟ ꓪ ꓡꓯꓸ ꓟ ꓔꓲ ꓦ ꓪꓴ ꓠ ꓔ ꓪ ꓔꓽ ꓢꓲ ꓕꓲ ꓗꓪ ꓔꓯ ꓠ ꓔ ꓥ ꓠꓬꓲ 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 ꓪꓽ ꓔꓳ ꓥ ꓐꓯ ꓧꓪ ꓧꓪ꓿ ꓮ ꓣꓳ ꓛꓳꓽ ꓗꓹ ꓢꓯꓼ ꓕꓱ ꓥ ꓙꓳ ꓪꓴ ꓦ ꓟ ꓔꓯ ꓡꓯꓸ ꓟ ꓟ ꓡꓰ ꓔꓲ ꓦ ꓟ ꓔꓳ ꓥ ꓠꓴ ꓤ ꓡꓰ ꓮꓴ-ꓢꓲ-ꓔꓬ ꓟꓴꓽ ꓗꓪ ꓙꓳ ꓡꓳꓹ ꓬꓰ ꓙꓳ ꓮ ꓣꓳ ꓟ ꓙꓳ ꓟ ꓕꓲ ꓟ ꓠꓻ ꓫꓴ ꓟ ꓞꓹ ꓟ ꓒꓴ ꓮ ꓐ ꓟ ꓮ ꓫꓵ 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 ꓠꓬꓲ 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 ꓙꓳ ꓮ ꓣꓳ ꓟ ꓕꓲ ꓟ ꓟ ꓟꓳ ꓢꓲ ꓮ ꓐꓳ ꓔꓳ ꓔꓳ ꓠꓬꓲ ꓢ ꓟ ꓛꓬ ꓦꓴ ꓔꓯ ꓢꓯꓼ ꓛꓬ ꓮ ꓣꓳ ꓮ ꓢꓴ ꓠꓲ ꓓꓵꓽ ꓡ ꓠꓹ ꓔꓲ ꓘꓪ ꓳ ꓬꓲ ꓟꓴ ꓠꓽ ꓥ ꓠꓹ ꓬꓲ ꓟꓴ ꓟ ꓙꓳ ꓒ ꓖꓶ ꓫꓵ ꓗ ꓣꓳ ꓬꓰ ꓐꓳ ꓟ ꓞꓶ ꓗꓪ ꓐꓴ ꓢꓯꓼ ꓓꓵ ꓕꓲ ꓗꓪ ꓧꓪ ꓛꓲ ꓡꓳ ꓟ ꓢꓴ ꓠꓲ ꓙꓲ ꓙꓲ ꓓꓶꓽ ꓠꓴ ꓟ ꓕꓲ ꓘꓪ ꓓꓶꓽ ꓩꓴ ꓡꓳ ꓫꓬ ꓐꓴ ꓠꓬ ꓖꓶ ꓛꓲ ꓳ ꓥ ꓐꓴ ꓡꓯ꓿ ꓮꓳ ꓥ ꓐ ꓖꓳ ꓣꓳ ꓤ ꓟ ꓡꓰ ꓜꓴ ꓢꓲ ꓔꓯ ꓠꓬ ꓡꓰ ꓳ ꓜꓴ ꓘꓶꓻ ꓡꓶꓻ ꓟ ꓡ ꓮ ꓠꓬꓲ ꓐꓲ ꓬꓲ ꓪꓽ ꓔꓯ ꓢꓲ ꓓꓵꓽ ꓟ ꓔꓯ ꓣꓳ ꓓꓵꓽ ꓐꓯ ꓓꓵꓽ ꓟꓳꓻ ꓠ ꓠꓴ ꓔꓲ ꓦ ꓖꓴ ꓢꓲ ꓕꓲ ꓘꓪ ꓡꓳ ꓢ꓿ ꓕꓲ ꓘꓪ ꓥ ꓐꓳ ꓐꓯ ꓠꓴ ꓕꓱ ꓦꓲ ꓟ ꓡꓰ ꓗꓪ ꓞꓹ ꓫꓬ ꓡꓰ ꓗꓪ ꓞꓹ ꓫꓬ ꓣꓳ ꓖꓶ ꓕꓲ ꓟ ꓪꓯ ꓫꓵ ꓡ ꓫꓵ ꓡ ꓓꓳ ꓡꓳ꓿ ꓔꓲ ꓫꓵ ꓟ ꓖ ꓣꓳ ꓪ ꓢꓯꓸ ꓖꓬ ꓐ ꓟ ꓥ ꓐ ꓬꓲ ꓕꓲ ꓞꓹ ꓫꓬ ꓪꓴꓸ ꓠꓬꓲ ꓟ ꓪꓴꓸ ꓠꓬꓲ ꓮ ꓖꓶ ꓫꓵ ꓘꓰꓽ ꓤ ꓞꓲ ꓠꓴ ꓪ ꓗꓹ ꓠꓬꓲ꓿ ꓮ ꓟ ꓔꓯ ꓢꓲ ꓜꓲ ꓔꓶ ꓢꓲ ꓖꓶ ꓫꓵ ꓬꓲ ꓓꓵ ꓬꓰ ꓐ꓿ ꓘꓪ ꓠꓽ ꓐꓯ ꓞꓲ ꓖꓳ ꓗꓴ ꓓꓴ ꓓꓰ ꓓꓴ ꓕꓲ ꓘꓪ ꓥ ꓐꓯ ꓮ ꓡꓳ ꓟ ꓖꓶ ꓡ ꓗ ꓡꓯ ꓥ꓿ ꓮ ꓫꓵ ꓛꓲ ꓡ ꓙ ꓖꓪ ꓔꓲ ꓥ꓿ ꓬꓲ ꓒꓴ ꓪ ꓠꓲ ꓔꓲ ꓦ ꓒꓯꓼ ꓓꓰ ꓮ ꓡꓲ ꓮ ꓔꓯ ꓤ ꓛꓳ ꓪ ꓔ ꓡꓯ꓿ ꓮ ꓟ ꓘꓶ ꓮ ꓕ ꓡ ꓗ ꓡ ꓐꓯ ꓮ ꓘꓶ ꓗ ꓛꓲ ꓠꓹ ꓪ ꓔ ꓮ ꓙꓵ ꓩꓴ ꓗꓷ ꓡ꓿ ꓔꓲ ꓦ ꓖꓴ ꓩꓴ ꓓ ꓥꓳ ꓠꓲ ꓔꓲ ꓫꓵ ꓖꓶ ꓔꓲ ꓕꓳ ꓖꓴ ꓗꓷ ꓡꓳ꓿ ꓕꓲ ꓘꓪ ꓠꓲ ꓮꓲ ꓞꓹ ꓙꓳ ꓟ ꓥ ꓢꓲ ꓕꓲ ꓘꓪ ꓠꓲ ꓕꓲ ꓛꓬ ꓠꓴ ꓠꓴ ꓔꓳ ꓠꓬꓲ ꓟ ꓪꓴꓸ ꓓꓴ ꓕꓲ ꓘꓪ ꓧꓪ ꓧꓪ ꓪꓴꓸ ꓐꓯ ꓪꓴꓸ ꓡꓰ ꓥꓪ ꓥ꓿ ꓮꓽ ꓙꓵ ꓢꓴ ꓔꓯ ꓔꓲ ꓢꓯꓸ ꓤ ꓢꓷꓸ ꓝꓲ ꓠꓴ ꓔꓲ ꓘꓪ ꓛꓲ ꓡꓰ ꓥ ꓖꓳ ꓡꓯꓼ ꓕꓲ ꓛꓳ ꓪ ꓥꓳ ꓠꓴ ꓜꓲ ꓔꓯ ꓡꓯꓼ ꓟꓸ ꓖꓴ ꓡꓯꓼ ꓕꓲ ꓬꓲ ꓐꓶꓹ ꓟ ꓛꓳ ꓥ ꓐꓯ ꓗꓷ